ꓮꓽ ꓛꓵꓽ ꓢꓶ ꓧꓪꓸ ꓧꓪ ꓣꓳ ꓟꓲ ꓠꓯ ꓡ ꓞꓳ ꓒꓬꓱꓼ ꓡ ꓠꓬ ꓫꓸ ꓔꓬ ꓟ ꓬꓲ ꓙꓵꓽ ꓥ ꓟꓲ ꓙꓳ ꓐꓷˍ ꓥꓳ꓿ ꓘꓳ ꓡꓱ ꓫꓸ ꓔꓬ ꓟ ꓬꓲ ꓙꓵꓽ ꓣꓳ ꓙ ꓫꓱˍ ꓕꓯ ꓣꓳ ꓠꓲꓸ ꓗꓪ ꓢꓰꓼ ꓪ ꓙꓳ ꓠꓹ ꓟ ꓣꓱꓽ ꓬꓯꓼ ꓟ ꓡꓰ ꓐꓰ ꓣꓳ ꓦ ꓓꓲ ꓒꓳꓹ ꓗꓪ ꓙ ꓫꓱ ꓠꓹ ꓟ ꓪꓴ-ꓢ ꓗꓪ ꓐꓰ ꓢꓰꓼ ꓪ ꓟꓶ ꓠꓹ ꓟ ꓐꓱ ꓶ ꓢꓲ ꓫꓬ ꓕꓳ ꓶ ꓞꓲ ꓔꓯ ꓐꓰ ꓟ ꓖꓶ ꓡ ꓥꓳ꓿ ꓟꓴꓽ ꓗꓪ ꓕꓳ ꓶ 73 ꓕꓱ 26 ꓝꓲ ꓗꓪ ꓥꓪ ꓧꓪ ꓖꓳ ꓓꓱ ꓐꓰ ꓥꓪ ꓠꓲꓹ ꓟ ꓢꓰꓼ ꓐ ꓡꓰˍ ꓟꓲ ꓪꓴ-ꓢ ꓠꓬ ꓥꓪ ꓢꓰꓼ ꓪ ꓥ ꓡꓳ꓿ ꓔꓲ ꓞꓲꓼ ꓕꓲ ꓑ ꓟ ꓥꓪ ꓡꓰ ꓪ ꓠꓬ ꓬꓰˍ ꓡꓰ ꓥꓳ꓿ ꓠꓬꓲ ꓘꓳ ꓡꓲ ꓔꓴ ꓕꓳ ꓶ 13 ꓕꓱ 9 ꓝꓲ ꓗꓪ ꓥꓪ ꓠꓴ ꓢꓰꓼ ꓐ ꓢꓲ ꓠꓴ ꓪꓽ ꓢꓰꓼ ꓙꓳˍ ꓠꓬ ꓥꓪ ꓠꓴ ꓗ ꓛꓲˍ ꓡꓳ꓿ ꓝꓮꓲ ꓥꓪ ꓠꓴ ꓠꓬ ꓠꓴ ꓪꓽ ꓟꓬꓽ ꓠꓬꓲ ꓣꓳ ꓓꓰ ꓡꓲ ꓠꓹ ꓟ ꓟꓲ ꓪꓽ ꓘꓴˍ ꓡꓳ꓿ ꓟꓴꓽ ꓗꓪ ꓕꓳ ꓶ 86 ꓕꓱ 16 ꓝꓲ ꓗꓪ ꓥꓪ ꓔꓯ ꓟꓳꓸ ꓒꓳꓹ ꓡ ꓢꓲ ꓫꓱ ꓤ ꓙ ꓡꓯ꓿ ꓠꓴ ꓛꓳ ꓑꓸ ꓥꓪ ꓔꓯ ꓠꓴ ꓢꓯꓼ ꓦꓳ ꓖꓶ ꓡꓯ꓿ ꓠꓴ ꓚꓳ ꓟ ꓬꓲ ꓤ ꓥꓪ ꓔꓯ ꓚꓱꓹ ꓙ ꓡꓯ꓿ ꓥꓳ ꓙꓱ ꓕꓳ ꓶ 31 ꓕꓱ 25 ꓝꓲ ꓗꓪ ꓪꓽ ꓠꓬꓲˍ ꓟ ꓬꓲ ꓐꓰ ꓞꓳ ꓒꓴ ꓡ ꓟ ꓠꓬ ꓬꓲ ꓖꓪꓽ ꓓꓴ ꓥ ꓡꓳ꓿ ꓖꓳ ꓡꓱ ꓠꓬꓲ ꓬꓲ ꓠꓽ ꓡ ꓠꓹ ꓟ ꓦꓬꓼ ꓠꓬꓲ ꓐꓱ ꓶ ꓚꓽ ꓫꓸ ꓟꓽ ꓛꓵ꓿ ꓬꓳ-ꓫꓲ ꓕꓳ ꓶ 1 ꓕꓱ 9 ꓝꓲ ꓗꓪ ꓥꓪ ꓡꓰ ꓕꓳ ꓪꓽ ꓖꓶ ꓗꓷ ꓟ ꓡꓰ ꓐꓰ ꓠꓲꓹ ꓪꓴꓽ ꓪꓴꓽ ꓡꓰ ꓬꓲ ꓮꓸ ꓫꓵ ꓔꓯ ꓟꓲ ꓕꓽ ꓙꓳ ꓠꓲꓹ ꓟ ꓕꓽ ꓣꓳ꓿ ꓮ ꓡꓲꓳ ꓐꓰ ꓠꓬ ꓠꓴ ꓪꓴ-ꓢ ꓥꓪ ꓠꓬ ꓠꓴ ꓮ ꓡꓲ ꓗꓪ ꓙꓰˍ ꓟꓲ ꓠꓴ ꓐꓰ ꓕꓲ ꓪꓽ ꓔꓬ ꓥꓳ ꓐꓯˍ ꓡꓳ꓿ ꓥꓳ ꓙꓱ ꓕꓳ ꓶ 24 ꓕꓱ 10 ꓝꓲ ꓗꓪ ꓫꓸ ꓙꓵˍ ꓟ ꓦꓬꓼ ꓠꓬꓲ ꓔꓯ ꓔꓳꓹ ꓟꓽ ꓘꓴ ꓢꓴ ꓠꓬ ꓠꓲꓹ ꓐ ꓢꓴ ꓥ ꓡꓳ꓿ ꓟꓴꓽ ꓗꓪ ꓕꓳ ꓶ 18 ꓕꓱ 17 ꓝꓲ ꓗꓪ ꓢꓰꓼ ꓙꓳˍ ꓟ ꓛꓴ ꓙꓳ ꓢꓴ ꓗꓪ ꓐꓰ ꓥꓪ ꓔꓯ ꓙꓱ ꓓꓳ ꓡ ꓡꓳ꓿ ꓥꓪ ꓢꓶꓸ ꓟꓽ ꓞꓲ ꓪꓽ ꓠꓬꓲˍ ꓟ ꓛꓴ ꓙꓳ ꓢꓴ ꓔꓯ ꓐꓰ ꓥꓪ ꓔꓯ ꓡꓲ ꓗꓷ ꓝꓲˍ ꓡꓳ꓿ ꓬꓰ-ꓡꓲ-ꓟꓲ ꓕꓳ ꓶ 17 ꓕꓱ 5 ꓝꓲ ꓗꓪ ꓝꓮꓲ ꓪꓴ-ꓢ ꓡꓰ ꓕꓱ ꓡꓱ ꓐꓯˍ ꓡꓳ꓿ ꓥꓪ ꓔꓯ ꓐꓰ ꓦ ꓙꓰ ꓢꓲ ꓫꓵꓽ ꓙꓳ ꓧꓪ ꓙꓳˍ ꓟ ꓞꓳ ꓤ ꓔꓯ ꓦ ꓡꓱ ꓙꓰ ꓢꓴ ꓠꓽ ꓙꓱꓽ ꓔ ꓟ ꓗꓷ ꓡꓰˍ ꓥꓳ꓿ ꓟꓴꓽ ꓗꓪ ꓕꓳ ꓶ 18 ꓕꓱ 39 ꓝꓲ ꓗꓪ ꓓꓶꓽ ꓡꓰ ꓘꓳˍ ꓟ ꓗꓪ ꓠꓴ ꓡꓰ ꓥꓪ ꓔꓯ ꓪꓽ ꓠꓬꓲ ꓝꓲˍ ꓠꓬꓲ ꓛꓴ ꓙꓳ ꓢꓴ ꓐꓴ ꓔꓯ ꓥꓪ ꓡꓰ ꓓꓶꓽ ꓧꓪ ꓡꓰꓳ꓿ ꓠ ꓠꓹ ꓘꓳ ꓣꓴ ꓢꓴ ꓮꓽ ꓙꓵ ꓔꓯ ꓮꓽ ꓖꓶ ꓫ ꓟꓳ꓿ ꓐꓰ ꓡꓴ ꓬꓰˍ ꓟ ꓫꓬꓼ ꓕꓳ ꓶ ꓞꓲ ꓗꓪ ꓐꓰ ꓦ ꓢꓰꓼ ꓪ ꓣꓳ ꓓꓴ ꓬꓲꓼ ꓡꓯ꓿ ꓮꓽ ꓙꓵ ꓢꓴ ꓧꓪꓸ ꓧꓪ꓿